ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓡꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕ ꓟ ꓦ ꓢꓯꓼ ꓟꓶˍ ꓟ ꓢꓲ ꓫꓸ ꓕꓳ ꓶ ꓝꓲꓸ ꓐꓰ ꓙꓱ ꓠꓲꓹ ꓙꓱ ꓒꓶˍ ꓟ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲꓸ ꓔꓯ ꓔꓲ ꓒ ꓓꓳꓹ ꓟꓲ ꓗꓴ ꓔ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓡ ꓞꓳ ꓕꓲ ꓣꓳ ꓠꓬ ꓠꓵꓽ ꓗꓳꓹ ꓓꓵ ꓓꓵ ꓙꓳˍ ꓟ ꓮꓽ ꓙꓵ ꓟꓶ ꓗꓷˍ ꓟꓲ ꓬꓲ ꓫꓬꓼ ꓟꓬ ꓢꓴ ꓗꓷˍ ꓕꓯ ꓠꓽ ꓮꓸ ꓫꓵ ꓜꓲ ꓖꓴ ꓙꓳˍ ꓡ ꓐꓰ ꓐꓯ ꓟꓸ ꓖꓶˍ ꓟ ꓟꓸ ꓟꓲ ꓝꓲꓸ ꓥ ꓡꓳ꓿ ꓠꓬꓲꓸ ꓠꓬꓲ ꓟ ꓟꓸ ꓟꓲ ꓝꓲꓸ ꓠꓬ ꓡꓴꓽ-ꓗꓹ ꓕꓳ ꓶ 9 ꓕꓱ 22 ꓝꓲꓸ ꓗꓪ ꓐꓰ 25 ꓝꓲꓸ ꓗꓪ ꓟ ꓥꓳ꓿ ꓠꓬꓲꓸ ꓠꓬꓲ ꓟ ꓟꓸ ꓟꓲ ꓝꓲꓸ ꓬꓲ ꓕꓲ ꓟꓳꓼ ꓠꓬ ꓕꓱ ꓡꓱ ꓥꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓮꓽ ꓟ ꓥ ꓟꓲ ꓥꓪ ꓔꓯ ꓞꓳ ꓠꓲꓹ ꓫꓵ ꓢꓴ ꓠꓬ ꓝꓲꓸ ꓛꓬ ꓡꓯꓼ ꓐꓳ ꓔꓶꓸ ꓓꓴ ꓑꓱꓸ ꓢꓲ ꓠꓬꓲ ꓕꓲ ꓠꓬꓲ ꓡꓰ ꓕꓲ ꓠꓬꓲ ꓥꓪ ꓗꓸ ꓠꓯꓸ ꓢꓲ ꓞꓳ ꓠꓹ ꓟ ꓥꓳ ꓐꓰ ꓐꓯ ꓖꓶˍ ꓟ ꓥ ꓡꓳ꓿ ꓠꓬꓲꓸ ꓠꓬꓲ ꓟ ꓬꓲꓼ ꓠꓬꓲ ꓤ ꓪꓴꓳ꓾ ꓠꓬꓲꓸ ꓠꓬꓲ ꓟ ꓟꓸ ꓟꓲ ꓝꓲꓸ ꓗꓪ ꓠꓬ ꓣꓳ ꓔꓯ ꓢ ꓫꓵꓽ ꓐꓯ ꓖꓶ ꓡ ꓔꓬ ꓡꓳ꓿ ꓬꓲ ꓗꓸ ꓠꓯꓸ ꓢꓲ ꓞꓳ ꓢꓴ ꓚꓵ ꓚꓵ ꓔꓱꓹ ꓚꓵˍ ꓟ ꓬꓲ ꓝꓲ ꓓꓴ ꓐꓴ ꓕꓲ ꓣꓳ ꓪꓴ-ꓢ ꓦ ꓡꓱ ꓢꓴ ꓕꓲ ꓣꓳ ꓬꓲꓻ ꓠꓲꓹ ꓫꓵˍ ꓥꓳ ꓐꓯ ꓕꓯ ꓠꓽ ꓠꓽ ꓑ ꓕꓲ ꓠꓬ ꓝꓲꓸ ꓛꓬ ꓡꓯꓼ ꓐꓳ ꓔꓶꓸ ꓓꓴ ꓑꓱꓸ ꓠꓹ ꓟ ꓥꓳ꓿ ꓠꓽ ꓑ ꓠꓬꓲꓽ ꓠꓬ ꓝꓲꓸ ꓛꓬ ꓡꓯꓼ ꓐꓳ ꓔꓶꓸ ꓓꓴ ꓔꓯ ꓠꓬ ꓕꓲ ꓠꓬꓲ ꓡꓰ ꓕꓲ ꓠꓬꓲ ꓑꓱꓸ ꓠꓹ ꓟ ꓥꓳ꓿ ꓠꓽ ꓑ ꓢ ꓕꓲ ꓟ ꓟ ꓠꓬ ꓬꓲ ꓗꓸ ꓠꓯꓸ ꓢꓲ ꓗꓪ ꓞꓳ ꓠꓹ ꓟ ꓥꓳ꓿ ꓕꓲ ꓢ ꓫꓵꓽ ꓗꓪ ꓣꓳ ꓡꓳꓸ ꓠꓬꓲ ꓕꓯ ꓠꓽ ꓕꓲ ꓐꓱ ꓙꓳ ꓠꓬ ꓡꓯꓼ ꓐꓳ ꓔꓶꓸ ꓓꓴ ꓔꓯ ꓢ ꓙꓲ ꓟꓴꓽ ꓙꓬ ꓕꓯ ꓡꓰ ꓣꓳ ꓫꓵꓻ ꓘꓪ ꓡꓰ ꓒ ꓕꓲ ꓘꓪ ꓕꓯ ꓡꓰ ꓑꓱꓸ ꓠꓹ ꓟ ꓥꓳ ꓐꓰ ꓕꓲ ꓡꓰ ꓓꓵꓽ ꓙꓽ ꓡꓳ꓿ ꓕꓱ ꓡꓱ ꓟꓽ ꓥ꓿ ꓕꓲ ꓠꓬꓲ ꓡꓰ ꓕꓲ ꓠꓬꓲ ꓣꓳ ꓝꓲꓸ ꓛꓬ ꓡꓯꓼ ꓐꓳ ꓔꓶꓸ ꓓꓴ ꓔꓯ ꓑꓱꓸ ꓠꓹ ꓟ ꓥꓳ꓿ ꓕꓱ ꓟ ꓡꓰ ꓟꓽ ꓞꓲ ꓕꓲ ꓗꓹ ꓕꓲ ꓐꓱ ꓠꓬ ꓝꓲꓸ ꓛꓬ ꓡꓯꓼ ꓐꓳ ꓔꓶꓸ ꓓꓴ ꓑꓱꓸ ꓔꓬ ꓥꓳ ꓐꓯ ꓥ ꓟꓲ ꓢꓲ ꓒꓽ ꓬꓰ-ꓢꓴ ꓗꓸ ꓠꓯꓸ ꓢꓲ ꓗꓪ ꓟꓽ ꓞꓳ ꓞꓳ ꓐꓰ ꓝꓲꓸ ꓛꓬ ꓠꓲꓹ ꓡꓶꓽ ꓗꓪ ꓐꓰ ꓕꓱ ꓡꓱ ꓐꓰ ꓙꓰ ꓔꓬ ꓟ ꓟꓲ ꓟꓬꓽ ꓡꓳ꓿ ꓕꓳ ꓑꓶꓸ ꓓꓴ ꓠꓬꓲ ꓢꓲ ꓒꓽ ꓬꓰ-ꓢꓴ ꓠꓬ ꓕꓲ ꓠꓬꓲ ꓡꓰ ꓕꓲ ꓠꓬꓲ ꓝꓲꓸ ꓛꓬ ꓡꓯꓼ ꓐꓳ ꓔꓶꓸ ꓓꓴ ꓑꓱꓸ ꓠꓹ ꓟ ꓝꓲꓸ ꓛꓬ ꓠꓲꓹ ꓫꓵˍ ꓟ ꓔꓯ ꓟꓽ ꓓ ꓔꓳ ꓠꓹ ꓟ ꓬꓲ ꓕꓱ ꓡꓱ ꓐꓰ ꓕꓵꓼ ꓪ ꓖꓶˍ ꓟ ꓥ ꓡꓳ꓿ ꓠꓬꓲ ꓠꓬꓲ ꓟ ꓬꓲꓼ ꓠꓬꓲ ꓤ ꓪꓴꓳ꓾ ꓠꓬꓲ ꓠꓬꓲ ꓟ ꓣꓳ ꓤꓶꓻ ꓦꓬꓼ ꓠꓬꓲ ꓗꓪ ꓠꓬ ꓠꓲꓹ ꓢ ꓓꓯ ꓠꓬ ꓣꓳ ꓔꓯ ꓮꓽ ꓘꓶꓸ ꓤ ꓠꓬꓲ ꓔꓬ ꓟ ꓥ ꓡꓳ꓿ ꓬꓲ ꓠꓬ ꓣꓳ ꓦ ꓣꓳ ꓫꓬꓼ ꓟꓬ ꓔꓯ ꓬꓲ ꓮꓽ ꓘꓶꓸ ꓠꓲꓹ ꓠꓵ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓣꓳ ꓦ ꓫꓬꓼ ꓟꓬ ꓠꓽ ꓮꓽ ꓘꓶꓸ ꓒꓵꓽ ꓟ ꓑꓶꓸ ꓓꓴ ꓠꓬꓲ ꓬꓲ ꓠꓬ ꓮꓽ ꓘꓶꓸ ꓠꓲꓹ ꓠꓲꓹ ꓫꓵ ꓟ ꓥ ꓡꓳ꓿ ꓕꓱ ꓟ ꓑꓶꓸ ꓓꓴ ꓢ-ꓓꓯ ꓠꓬ ꓕꓲ ꓠꓬꓲ ꓡꓰ ꓕꓲ ꓠꓬꓲ ꓣꓳ ꓔꓯ ꓤꓹ ꓠꓬꓲ ꓫꓵꓽ ꓠꓬꓲ ꓡ ꓔꓬ ꓡꓳ꓿ ꓬꓲ ꓮ ꓡꓲ ꓐꓰ ꓤꓹ ꓠꓬꓲ ꓫꓵꓽ ꓠꓬꓲ ꓡ ꓔꓬ ꓡ ꓐꓯ ꓠꓬ ꓬꓲ ꓣꓳ ꓦ ꓫꓬꓼ ꓟꓬ ꓔꓯ ꓟꓶ ꓠꓹ ꓟ ꓐꓱ ꓶ ꓬꓲ ꓠꓬ ꓟꓵꓽ ꓗꓳꓹ ꓓꓵ ꓓꓵ ꓙꓳˍ ꓟ ꓮꓽ ꓙꓵ ꓒꓴ ꓫꓵ ꓙꓱ ꓪ ꓢꓷꓸ ꓠꓲꓹ ꓮꓽ ꓙꓵ ꓣꓳ ꓔꓯ ꓖꓶˍ ꓥꓳ꓿ ꓖꓳ ꓕꓯ ꓕꓲ ꓐꓱ ꓙꓳˍ ꓟ ꓠꓬ ꓢ-ꓓꓯ ꓔꓯ ꓣꓳ ꓢꓯꓼ ꓟꓬ ꓐꓰ ꓢ-ꓓꓯ ꓖꓶ ꓡ ꓟ ꓟꓵꓽ ꓗꓳꓹ ꓓꓵ ꓓꓵ ꓗꓪ ꓙꓳˍ ꓟ ꓒꓴ ꓫꓵ ꓗꓪ ꓐꓰ ꓣꓳ ꓑ ꓗꓷ ꓔꓬ ꓟ ꓥ ꓡꓳ꓿ ꓖꓳ ꓕꓯ ꓠꓬ ꓢꓲ ꓒꓽ ꓬꓰ-ꓢꓴ ꓣꓳ ꓔꓯ ꓕꓱ ꓪ ꓖꓶ ꓔꓬ ꓟ ꓠꓬ ꓠꓴ ꓪꓽ ꓕꓲ ꓟꓵꓽ ꓕꓲ ꓫꓵ ꓟꓵꓽ ꓗꓳꓹ ꓓꓵ ꓓꓵ ꓮꓽ ꓙꓵ ꓔꓱꓹ ꓠꓴ ꓪꓽ ꓒꓳꓹ ꓟꓶ ꓗꓷ ꓥ ꓟꓲ ꓠꓴ ꓢꓯꓼ ꓟꓬ ꓢꓴ ꓗꓷ ꓠꓬ ꓮꓸ ꓫꓵ ꓜꓲ ꓖꓴ ꓙꓳˍ ꓡ ꓐꓰ ꓕꓱ ꓡꓰ ꓐꓰ ꓕꓱ ꓪ ꓖꓶ ꓔꓬ ꓟ ꓟꓲ ꓥ ꓡꓳ꓿ ꓕꓱ ꓟ ꓑꓶꓸ ꓠꓬꓲ ꓠꓵ ꓠꓬꓲ ꓟ ꓬꓲꓼ ꓠꓬꓲ ꓠꓬꓲ ꓤ ꓐꓴ ꓠꓬꓲ ꓠꓬꓲ ꓣꓳ ꓦ ꓫꓬꓼ ꓟꓬ ꓠꓽ ꓐꓯ ꓖꓴ ꓟꓽ ꓓ ꓟ ꓪꓴ-ꓢ ꓬꓲ ꓚꓰꓼ ꓔ ꓟ ꓪꓴ-ꓢ ꓬꓲ ꓖꓶ ꓔ ꓟ ꓦ ꓫꓬꓼ ꓟꓬ ꓠꓬ ꓪꓴꓽ ꓟꓽ ꓠ ꓟ ꓥ ꓡꓳ꓿ ꓖꓳ ꓡꓱ ꓐꓯ ꓥ ꓟꓲ ꓣꓳ ꓠꓬ ꓬꓲ ꓒꓵꓽ ꓮꓸ ꓔꓲꓸ ꓤ ꓐꓰ ꓢ-ꓓꓯ ꓔꓯ ꓣꓳ ꓕꓱ ꓡꓰ ꓐꓰ ꓪꓴꓽ ꓒꓳꓹ ꓡꓯꓽ ꓘꓳ ꓔꓬ ꓟ ꓥ ꓡꓳ꓿ ꓢ-ꓓꓯ ꓠꓬ ꓣꓳ ꓔꓯ ꓟꓲ ꓠꓯ ꓗꓪ ꓙꓳˍ ꓟ ꓮꓽ ꓙꓵ ꓖꓶ ꓡ ꓥꓳ꓿ ꓖꓳ ꓡꓱ ꓐꓯ ꓥ ꓟꓲ ꓬꓲ ꓠꓬ ꓣꓳ ꓫꓬꓼ ꓟꓬ ꓔꓯ ꓟꓶ ꓠꓲꓹ ꓫꓵˍ ꓟ ꓒꓲꓼ ꓡꓲ ꓞꓲ ꓠꓲꓹ ꓫꓵˍ ꓟ ꓥ ꓡꓳ꓿ ꓕꓱ ꓑꓶꓸ ꓠꓴ ꓠꓬꓲ ꓠꓲꓹ ꓠꓵ ꓟ ꓬꓰ ꓠꓬꓲ ꓤ ꓐꓴ ꓠꓬꓲ ꓠꓬꓲ ꓢꓲ ꓒꓽ ꓬꓰ-ꓢꓴ ꓐꓯˍ ꓟ ꓡꓰ ꓕꓲ ꓠꓬꓲ ꓡꓰ ꓕꓲ ꓠꓬꓲ ꓣꓳ ꓝꓲꓸ ꓛꓬ ꓡꓯꓼ ꓐꓳ ꓔꓶꓸ ꓓꓴ ꓟꓽ ꓑꓱꓸ ꓕꓯ ꓠꓽ ꓢ-ꓓꓯ ꓔꓯ ꓣꓳ ꓔꓳ ꓧꓪ ꓟꓽ ꓘꓳ ꓟ ꓥ ꓡꓳ꓿ ꓖꓳ ꓕꓯ ꓠꓬ ꓣꓳ ꓫꓬꓼ ꓟꓬ ꓢꓴ ꓗꓷ ꓟ ꓥꓳ꓿ ꓕꓱ ꓑꓶꓸ ꓠꓴ ꓠꓬꓲ ꓢꓲ ꓒꓽ ꓬꓰ-ꓢꓴ ꓠꓬ ꓝꓲꓸ ꓛꓬ ꓡꓯꓼ ꓐꓳ ꓔꓶꓸ ꓓꓴ ꓔꓯ ꓕꓲ ꓠꓬꓲ ꓡꓰ ꓕꓲ ꓠꓬꓲ ꓑꓱꓸ ꓠꓹ ꓟ ꓬꓲ ꓗꓸ ꓠꓯꓸ ꓢꓲ ꓗꓪ ꓞꓳ ꓠꓹ ꓟ ꓥꓳ꓿ ꓕꓲ ꓡꓰ ꓞꓳ ꓥꓳ ꓐꓯ ꓠꓬ ꓕꓲ ꓠꓬꓲ ꓡꓰ ꓕꓲ ꓠꓬꓲ ꓢ-ꓓꓯ ꓣꓳ ꓔꓯ ꓤ ꓠꓬꓲ ꓟ ꓗꓪ ꓐꓰ ꓣꓳ ꓠꓬ ꓔꓳ ꓧꓪ ꓡꓰ ꓒꓳꓹ ꓧꓪ ꓡꓰ ꓢꓲ ꓠꓬꓲ ꓣꓳ ꓦ ꓫꓬꓼ ꓟꓬ ꓥ ꓟꓲ ꓟꓽ ꓢꓴ ꓟ ꓥꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓢꓲ ꓒꓽ ꓬꓰ-ꓢꓴ ꓑꓶꓸ ꓓꓴ ꓬꓲ ꓗꓸ ꓠꓯꓸ ꓢꓲ ꓗꓪ ꓞꓳ ꓔꓬ ꓟ ꓑꓶꓸ ꓓꓴ ꓥꓳ꓿ ꓕꓱ ꓡꓱ ꓟꓽ ꓥ ꓥꓳ ꓐꓯ ꓕꓯ ꓠꓽ ꓣꓳ ꓦ ꓫꓬꓼ ꓟꓬ ꓪꓴꓽ ꓗꓷ ꓕꓯ ꓠꓽ ꓣꓳ ꓔꓯ ꓟꓲ ꓠꓯ ꓗꓪ ꓙꓳˍ ꓟ ꓮꓽ ꓙꓵ ꓙꓳˍ ꓥ ꓟꓲ ꓣꓳ ꓠꓬ ꓮꓸ ꓫꓵ ꓜꓲ ꓖꓴ ꓟꓽ ꓙꓳ꓿ ꓔꓯ ꓧꓪꓸ ꓡꓰˍ ꓟ ꓟꓯꓸ ꓥꓳ꓿ ꓠꓹ ꓟ ꓕꓳ ꓟꓳꓸ ꓡꓲ ꓫꓬꓹ ꓓꓴ ꓔꓳꓹ ꓜꓳꓽˍ ꓟꓲ ꓙꓵꓻ ꓠꓲꓹ ꓕꓽ ꓐꓬ ꓡꓰ ꓫꓸ ꓙꓵ ꓟ ꓐꓲ ꓪꓴꓽ ꓧꓶ ꓓꓴ ꓔꓳꓹ ꓜꓳꓽˍ ꓕꓯ ꓪꓴ-ꓢ ꓔꓯ ꓡꓯꓼ ꓙꓱ ꓢ-ꓓꓯ ꓤ ꓠꓬ ꓟ ꓗꓪ ꓐꓰ ꓣꓳ ꓪꓴꓽ ꓧꓪ ꓡꓰ ꓠꓹ ꓟ ꓪꓴ-ꓢ ꓐꓯ ꓘꓶ ꓠꓬ ꓣꓳ ꓐꓰ ꓶ ꓮ ꓕꓽ ꓥꓳ꓿ ꓪꓴ-ꓢ ꓪꓽ ꓠꓬ ꓟ ꓢꓯꓼ ꓪ ꓓꓰꓽ ꓢꓲ ꓣꓳ ꓐꓴ ꓓꓶꓽ ꓙ ꓕꓯ ꓢ-ꓓꓯ ꓔꓯ ꓧꓪ ꓡꓰ ꓟ ꓟꓯꓸ ꓥꓳ꓿ ꓢ-ꓓꓯ ꓤ ꓠꓬ ꓟ ꓗꓪ ꓐꓰ ꓣꓳ ꓐꓴ ꓧꓪ ꓡꓰ ꓠꓹ ꓟ ꓪꓴ-ꓢ ꓐꓯ ꓘꓶ ꓠꓬ ꓣꓳ ꓐꓰ ꓶ ꓮ ꓕꓽ ꓥꓳ꓿ ꓪꓴ-ꓢ ꓪꓽ ꓠꓬ ꓟ ꓢꓯꓼ ꓪ ꓓꓰꓽ ꓢꓲ ꓣꓳ ꓐꓴ ꓓꓶꓽ ꓙ ꓕꓯ ꓢ-ꓓꓯ ꓔꓯ ꓧꓪ ꓡꓰ ꓟ ꓟꓯꓸ ꓥꓳ꓿ ꓟꓲ ꓠꓯ ꓔꓯ ꓧꓪ ꓡꓰ ꓟ ꓟꓯꓸ ꓥꓳ꓿ ꓝꓮꓲ ꓝꓸ ꓢꓲ ꓠꓬꓲ ꓢꓲ-ꓢꓲ-ꓡꓲ ꓮꓸ ꓓꓴ ꓡꓰ ꓦ ꓢꓯꓼ ꓟꓶˍ ꓟ ꓢꓲꓽ ꓫꓬ ꓕꓳ ꓶ ꓝꓲ ꓔꓯ ꓐꓯ ꓟꓸ ꓖꓶ ꓩꓴ ꓡ ꓥꓳ꓿ ꓮꓽ ꓚꓵ ꓢꓴ ꓧꓪ ꓧꓪ ꓣꓳ ꓠꓻ ꓫꓵ ꓔꓳꓹ ꓜꓳꓽ ꓔꓬ ꓕꓯ ꓟꓽ ꓥ ꓠꓬ ꓠꓲꓹ ꓟ ꓗꓳꓹ ꓖꓶ ꓓꓴ ꓣꓱꓽ ꓬꓯꓼ ꓟ ꓬꓲꓼ ꓙꓵꓽ ꓗꓪ ꓣꓳ ꓢꓰꓼ ꓪꓽ ꓟꓶ ꓓꓴ ꓪꓽ ꓠꓹ ꓟ ꓠꓬ ꓫꓵꓽ ꓫꓬ ꓕꓳ ꓶ ꓡꓰ ꓥꓳ꓿ ꓖꓳ ꓟ ꓑꓶꓸ ꓓꓴ ꓣꓳ ꓦ ꓢꓰꓼ ꓪꓽ ꓠꓹ ꓟ ꓫꓵꓽ ꓫꓬ ꓕꓳ ꓶ ꓝꓲ ꓗꓪ ꓐꓰ ꓐꓰ ꓟ ꓖꓶ ꓡ ꓥꓳ꓿ ꓟꓴꓽ ꓗꓪ ꓕꓳ ꓶ 146 ꓕꓱ 8 ꓝꓲ ꓗꓪ ꓪꓴ-ꓢ ꓡꓰ ꓟꓬꓱ ꓔꓶ ꓔꓯ ꓠꓵ ꓟꓳꓻ ꓡ ꓝꓲˍ ꓡꓳ꓿ ꓢꓲ ꓒꓽ ꓡꓰ ꓓꓳꓽ ꓞꓹ ꓢꓴ ꓔꓯ ꓖꓳ ꓔꓴ ꓖꓶˍ ꓡꓳ꓿ ꓪꓴ-ꓢ ꓠꓬ ꓚꓵ ꓫꓬꓹ ꓢꓴ ꓔꓯ ꓠꓲꓹ ꓠꓴˍ ꓡꓳ꓿ ꓟꓴꓽ ꓗꓪ ꓕꓳ ꓶ 30 ꓕꓱ 2 ꓝꓲ ꓗꓪ ꓪꓴ-ꓢꓺꓳ ꓬꓲꓻ ꓙ ꓡ ꓠꓹ ꓟ ꓠꓴ ꓔꓯ ꓥꓪ ꓘꓴꓽ ꓗꓷ ꓠꓬ ꓠꓴ ꓡꓰ ꓥꓪ ꓔꓯ ꓓꓻ ꓡꓰ ꓝꓲꓳ꓿ ꓓꓳ ꓙꓰ ꓕꓳ ꓶ 23 ꓕꓱ 25 ꓝꓲ ꓗꓪ ꓠꓴ ꓪꓽ ꓪꓴ-ꓢ ꓥꓪ ꓔꓯ ꓡꓰ ꓣꓱꓽ ꓙ ꓠꓬ ꓠꓴ ꓪꓽ ꓔꓯ ꓶꓼ ꓤ ꓫꓱꓹ ꓤ ꓖꓶ ꓢꓲ ꓜꓽ ꓓꓴ ꓓꓳ ꓓꓴ ꓙꓳ ꓡ ꓝꓲˍ ꓥꓳ꓿ ꓠꓻ ꓫꓵꓽ ꓠꓻ ꓙꓵꓽˍ ꓟꓲ ꓠꓴ ꓪꓽ ꓔꓯ ꓐꓰ ꓣꓳ ꓦ ꓗꓷˍ ꓥꓳ꓿ ꓬꓲ-ꓢ-ꓬ ꓕꓳ ꓶ 41 ꓕꓱ 10 ꓝꓲ ꓗꓪ ꓥꓪ ꓠꓬ ꓠꓴ ꓪꓯꓼ ꓐꓰ ꓔꓬ ꓠꓬꓲ ꓕꓽ ꓙꓳ꓿ ꓮ ꓡꓲꓳ ꓐꓰ ꓠꓬ ꓥꓪ ꓠꓽ ꓠꓴ ꓪꓽ ꓪꓴ-ꓢ ꓥꓳ꓿ ꓥꓪ ꓡꓰ ꓠꓴ ꓪꓽ ꓔꓯ ꓢꓯꓼ ꓦꓳ ꓖꓶ ꓢꓲ ꓬꓰ ꓙ ꓥꓳ꓿ ꓠꓴ ꓪꓽ ꓔꓯ ꓡꓳꓸ ꓙ ꓢꓲ ꓥꓪ ꓡꓰ ꓙ ꓡꓰ ꓔ ꓙ ꓥꓳ꓿ 3 ꓬꓳ-ꓦ ꓕꓳ ꓶ 1 ꓕꓱ 2 ꓝꓲ ꓗꓪ ꓠꓲꓹ ꓠꓴ ꓛꓳꓽ ꓒꓰꓹꓳ꓾ ꓠꓴ ꓠꓬ ꓦ ꓗꓪ ꓶꓼ ꓙꓳ ꓫꓱꓹ ꓙꓳˍ ꓟ ꓡꓰ ꓐꓰ ꓮꓸ ꓫꓵ ꓗꓪˍ ꓟꓲ ꓶꓼ ꓙꓳ ꓫꓱꓹ ꓙꓳ ꓢꓲ ꓠꓴ ꓘꓪꓽ ꓖꓳ ꓓꓱꓽˍ ꓟꓲ ꓧꓪꓸ ꓧꓪꓸ ꓔꓬ ꓟꓶ ꓠꓹ ꓟ ꓥꓪ ꓪꓽ ꓘꓴˍ ꓡꓳ꓿ 2 ꓪ ꓔꓲ ꓕꓳ ꓶ 20 ꓕꓱ 5 ꓝꓲ ꓗꓪ ꓠꓴ ꓠꓬ ꓥꓪ ꓑ ꓫꓬꓼ ꓐꓴ ꓔꓯ ꓙꓵꓽ ꓢꓴ ꓶꓻ ꓫꓵ ꓘꓶꓻ ꓬꓯꓼ ꓔꓬ ꓗꓪ ꓝꓮꓲ ꓙꓰ ꓢꓲ ꓠꓴ ꓒꓴꓽ ꓒ ꓓ-ꓪꓴ ꓬꓲ ꓪꓴ-ꓢ ꓥꓪ ꓠꓬ ꓠꓴ ꓓꓰꓽ ꓘꓶꓽ ꓔꓯ ꓑ ꓙꓽ ꓗꓷꓳ꓿ ꓠꓴ ꓟꓬ ꓑꓲꓸ ꓔꓯˍ ꓟꓲ ꓟꓳꓻ ꓡꓰꓳ꓿ ꓠꓴ ꓔꓯ ꓥꓪ ꓡꓰ ꓓꓻ ꓡꓰ ꓝꓲ ꓢꓲ ꓠꓬꓲꓸ ꓠꓬꓲ ꓗꓳꓸ ꓒꓳꓹ ꓢ ꓠꓬꓲ ꓕꓲ ꓠꓬꓲ ꓗꓪ ꓠꓴ ꓠꓬ ꓥꓪ ꓢꓲꓽ ꓫꓬ ꓦꓲ ꓗꓪ ꓓꓴ ꓡꓰ ꓟꓶˍ ꓥꓳ꓿ ꓬꓰ-ꓡꓲ-ꓟꓲ ꓕꓳ ꓶ 17 ꓕꓱ 14 ꓝꓲ ꓗꓪ ꓪꓴ-ꓢꓺꓳ꓾ ꓥꓪ ꓔꓯ ꓠꓴ ꓠꓻ ꓫꓬꓹ ꓖꓶ ꓡ ꓠꓬ ꓥꓪ ꓠꓽ ꓬꓲ ꓜꓶꓻ ꓓꓻ ꓡꓰˍ ꓥꓳ꓿ ꓥꓪ ꓔꓯ ꓚꓱꓹ ꓙ ꓡ ꓠꓬ ꓥꓪ ꓠꓽ ꓚꓱꓹ ꓟꓶˍ ꓥꓳ꓿ ꓠꓴ ꓠꓬ ꓥꓪ ꓫꓱꓸ ꓖꓶ ꓓꓴ ꓥꓳ꓿ ꓬꓰ-ꓡꓲ-ꓟꓲ ꓕꓳ ꓶ 30 ꓕꓱ 17 ꓝꓲ ꓗꓪ ꓖꓳ ꓡꓱ ꓥ ꓟꓲ ꓢꓴ ꓡꓰ ꓠꓴ ꓪꓽ ꓔꓯ ꓡꓳ ꓩꓴ ꓗꓷ ꓟ ꓐꓰ ꓮꓽ ꓟ ꓟꓲ ꓟꓽ ꓙꓽ ꓗꓳ ꓟ ꓜꓲ ꓣꓳˍ ꓐꓰ ꓘꓪ ꓠꓬꓲ ꓥꓪ ꓠꓬ ꓠꓴ ꓪꓽ ꓔꓯ ꓫꓬꓹ ꓓꓻ ꓡꓰ ꓝꓲˍ ꓥꓳ꓿ ꓠꓴ ꓪꓽ ꓠꓻ ꓓꓴ ꓔꓯˍ ꓟꓲ ꓫꓬꓹ ꓖꓶˍ ꓥꓳ ꓐꓰ ꓐꓯˍ ꓡꓳ꓿ ꓡꓴꓽ ꓘꓹ ꓕꓳ ꓶ 6 ꓕꓱ 19 ꓝꓲ ꓗꓪ ꓬꓰ-ꓢꓴ ꓖꓳ ꓓꓱꓽ ꓗꓪ ꓐꓰ ꓪꓽ ꓠꓬꓲˍ ꓟ ꓓꓳ ꓡ ꓢꓲ ꓠꓴ ꓪꓽ ꓮꓽ ꓙꓵ ꓢꓴ ꓔꓯ ꓫꓬꓹ ꓓꓻ ꓡꓰ ꓠꓬꓲ ꓡ ꓞꓳ ꓬꓲ ꓜꓴ ꓮꓽ ꓙꓵ ꓠꓬ ꓬꓲ ꓔꓯ ꓫꓬꓹ ꓟꓶ ꓠꓹ ꓟ ꓢꓯꓼ ꓕꓴˍ ꓡꓳ꓿ ꓟ-ꓘꓳ ꓕꓳ ꓶ 5 ꓕꓱ 34 ꓝꓲ ꓗꓪ ꓬꓰ-ꓢꓴ ꓡꓰ ꓬꓲ ꓔꓯ ꓮꓸ ꓟꓲꓽꓳ꓾ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪꓸ ꓙꓰ ꓠꓴ ꓠꓬ ꓠꓻ ꓓꓴ ꓗꓪ ꓐꓰ ꓒꓴ ꓗꓷ ꓟꓶ ꓡꓰꓳ ꓐꓯ ꓖꓶˍ ꓡꓳ꓿ ꓟ-ꓕꓲ ꓕꓳ ꓶ 11 ꓕꓱ 28 ꓝꓲ ꓗꓪ ꓢꓯꓼ ꓕꓳ ꓶ ꓧꓶ ꓢꓲ ꓶꓻ ꓡꓲꓽ ꓓꓽ ꓟ ꓟꓯꓻ ꓢꓴ ꓐꓴꓳ꓾ ꓥꓪ ꓔꓯ ꓡꓰ ꓥꓪ ꓡꓰ ꓠꓴ ꓪꓽ ꓔꓯ ꓶꓻ ꓧꓶ ꓠꓽ ꓝꓲˍ ꓥꓳ꓿ ꓠꓽ ꓠ ꓘꓳ ꓣꓴ ꓢ ꓙꓲ ꓔꓯ ꓮ ꓘꓶꓻ ꓫ ꓟꓳ ꓐꓯ ꓡꓳ ꓬꓰ ꓟ ꓫꓬꓻ ꓕꓳ ꓶ ꓝꓲ ꓗꓪ ꓐꓰ ꓦ ꓢꓰꓼ ꓪꓽ ꓣꓳ ꓓꓴ ꓬꓰ ꓡꓯ꓿ ꓮꓽ ꓙꓵ ꓢꓴ ꓧꓪꓸ ꓧꓪ꓿ ꓪꓴ-ꓢ ꓐꓰ ꓘꓶꓽ ꓢꓳ ꓢꓲ ꓬꓲ ꓢꓯꓼ ꓔꓯ ꓠ ꓡꓳ ꓢꓲ ꓢꓲ ꓒ ꓙꓱ ꓗꓪ ꓠꓴ ꓫꓵ ꓔꓬ ꓐ ꓠꓬ ꓠꓴ ꓠꓲ ꓟ ꓠꓬ ꓢꓲ ꓡꓬ ꓥꓳ꓾ ꓠꓴ ꓶ ꓟꓬ ꓠꓬ ꓗ ꓛꓬ ꓥꓳ꓾ ꓟꓲ ꓬꓲ ꓓꓻ ꓟ ꓙꓵ ꓡ ꓥ ꓟꓲ ꓟ ꓶ ꓡꓰ ꓢꓲ ꓒ ꓓꓴ ꓡꓯ ꓐꓯ ꓗꓪ ꓢꓲ ꓡꓲ ꓡꓲ ꓐꓲ ꓔꓬ ꓪ ꓣꓳ ꓛꓬ ꓕꓯ ꓬꓲ ꓬꓲ ꓙ ꓥꓳ꓿ ꓦ ꓡꓱ ꓐꓳ ꓓ ꓡꓳ ꓐꓲ ꓫꓬ ꓟꓬ ꓫꓬ ꓓꓴ ꓞꓳ ꓡ ꓐꓲ ꓪꓴꓽ ꓘꓶ ꓓꓴ ꓓꓳ ꓡ ꓐꓲ ꓬꓲ ꓠꓬ ꓢ ꓢ ꓗꓪ ꓟꓶ ꓓ ꓟ ꓢꓲ ꓒ ꓥꓳ꓿ ꓪꓴ-ꓢ ꓙ ꓖꓴ ꓙ ꓠꓬ ꓢꓲ ꓒ ꓗ ꓠꓯ ꓞꓹ ꓠꓬ ꓪꓴ-ꓢ ꓔꓯ ꓐꓳ ꓞꓹ ꓟ ꓡꓴ ꓟ ꓥꓳ꓿ ꓬꓲ ꓠꓯ ꓐꓳ ꓦ ꓡꓱ ꓠꓬ ꓪꓴ-ꓫꓲ ꓔꓯ ꓠꓲ ꓟꓲ ꓥꓪ ꓠꓬ ꓟꓲ ꓟ ꓫꓸ ꓓꓴ ꓐꓲ ꓟꓲ ꓥꓳ ꓐꓴ ꓶ ꓟ ꓥꓳ꓿ ꓢꓲ ꓒ ꓓꓴ ꓡꓯ ꓠꓯ ꓗꓪ ꓢꓲ ꓡꓲ ꓡꓲ ꓐꓲ ꓔꓬ ꓪ ꓣꓳ ꓛꓬ ꓕꓯ ꓬꓲ ꓬꓲ ꓙ ꓥꓳ꓿ ꓦ ꓡꓱ ꓐꓳ ꓓ ꓡꓳ ꓐꓲ ꓫꓬ ꓟꓬ ꓫꓬ ꓓꓴ ꓞꓳ ꓡ ꓐꓲ ꓪꓴꓽ ꓘꓶ ꓓꓴ ꓓꓳ ꓡ ꓐꓲ ꓬꓲ ꓠꓬ ꓢ ꓢ ꓗꓪ ꓟꓶ ꓓ ꓟ ꓢꓲ ꓒ ꓥꓳ꓿ ꓧꓪ ꓖꓳ ꓓꓱ ꓟꓳꓻ ꓡꓰ ꓥꓳ꓾ ꓟꓲ ꓐꓯ ꓙꓱ ꓗꓳ ꓡꓰ ꓥꓳ꓾ ꓪꓴ-ꓢ ꓐꓱ ꓠꓻ ꓕꓲ ꓞꓲꓼ ꓟꓽ ꓡꓳ ꓬꓰ꓿ ꓬꓰ ꓬꓲ ꓬꓲ ꓙꓲ ꓙꓳ ꓞꓹ ꓕꓯ ꓣꓱꓽ ꓛꓰ ꓛꓲ ꓡꓯ ꓣꓳ ꓞꓹ ꓕꓯ ꓕꓱ ꓕꓲ ꓑꓹ ꓗꓪ ꓥ ꓟꓲ ꓟꓸ ꓒ ꓬꓳ-ꓦ 5 ꓢ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓚꓱꓹ ꓒꓶꓻ ꓟ ꓚꓱꓹ ꓔꓯ ꓠ ꓠꓹ ꓓꓴ ꓬꓰ ꓡꓯ꓿ ꓫꓬꓹ ꓦꓱ ꓟ ꓟꓸ ꓟꓲ ꓡꓲ ꓕꓱ ꓗꓪ ꓣꓳ ꓐꓯ ꓝꓸ ꓙꓰˍ ꓥꓳ꓿ ꓠꓻ ꓡꓳꓸ ꓢꓴ ꓐꓴ ꓬꓲꓼ ꓤ ꓠꓬꓲ ꓤ ꓐꓴ ꓮ ꓟꓶ ꓮꓽ ꓘꓶꓸ ꓒꓵꓽˍ ꓟ ꓪꓴ-ꓢ ꓟꓸ ꓟꓲ ꓔꓯ ꓣꓳ ꓕꓱ ꓡꓱ RVA ꓗꓪ ꓐꓰ ꓣꓳ ꓙꓻ ꓡꓯꓽ ꓘꓳ ꓪꓸ ꓠꓬꓲ ꓮꓽ ꓘꓶꓸ ꓠꓲꓹ ꓘꓳꓼ ꓫꓵˍ ꓡꓳ꓿ ꓠꓲꓹ ꓘꓳꓼ ꓫꓵ ꓓꓴ ꓙꓳˍ ꓡꓳ꓿ ꓠꓻ ꓡꓳꓸ ꓟꓶ ꓢꓴ ꓥ ꓟꓲ ꓥꓪ ꓠꓴꓽ RVA ꓗꓪ ꓟꓲꓽ ꓬꓰ ꓢꓴ ꓐꓱ ꓶ ꓖꓳ ꓡꓱ ꓪꓽ ꓘꓴ ꓙ ꓓꓴ ꓬꓲꓼ ꓡꓯ꓾ ꓙꓻ ꓡꓯꓽ ꓘꓳ ꓓꓴ ꓬꓲꓼ ꓡꓯ ꓐꓰ ꓐꓴ ꓠꓲꓹ ꓫꓵ ꓡꓳ꓿ ꓬꓲꓼ ꓤ ꓠꓬꓲ ꓤ ꓐꓴ ꓔꓯ ꓢꓲ ꓗꓪ ꓶˍ ꓟ ꓗ ꓫꓵ ꓐꓰ ꓫꓬꓹ ꓦꓱˍ ꓟ ꓟꓸ ꓟꓲ ꓐꓯ ꓖꓶ ꓗꓳꓹ ꓙꓰꓳ꓿ ꓟꓸ ꓟꓲ ꓕꓲ ꓠꓬꓲꓽ ꓚꓱꓹ ꓔꓯ ꓟꓳꓸ ꓘꓶꓽ ꓢꓰꓽ ꓘꓶꓽ ꓕꓲ ꓠꓬꓲꓽ ꓘꓶꓽ ꓫꓸ ꓕꓱ ꓠꓲꓹ ꓫꓵˍ ꓡꓳ꓿ ꓥ ꓡꓳ ꓬꓲꓼ ꓤ ꓠꓬꓲ ꓤ ꓐꓴ꓾ ꓮ-ꓐ-ꓡ-ꓦ ꓗꓪ ꓐꓰ ꓟꓬꓽ ꓡ ꓟ ꓬꓲꓼ ꓤ ꓠꓬꓲ ꓤ ꓡꓲ ꓑ ꓡꓲ ꓤ ꓡꓲ ꓒꓰꓽ ꓐꓴ ꓔꓯ ꓪꓴ-ꓢ ꓑ ꓫꓬꓼ ꓞꓳ ꓫꓵꓽ ꓗꓪ ꓓꓴꓽ ꓪ ꓠꓹ ꓟ ꓞꓳ ꓑ ꓤ ꓐꓴ ꓮꓽ ꓙꓵ ꓶˍ ꓟ ꓗ ꓫꓵ ꓬꓰ ꓠꓹ ꓟ ꓔꓯ ꓛꓳ ꓝꓲˍ ꓡꓳ꓿ ꓪꓴ-ꓢ ꓕꓱ ꓡꓱ ꓬꓰ ꓝꓲˍ ꓟ ꓠꓬ ꓟꓲ ꓠꓯ ꓡ ꓞꓳ ꓔꓯ ꓚꓱꓹ ꓠꓹ ꓟ ꓟꓲꓽ ꓬꓲꓻ ꓪꓴꓸ ꓔꓴˍ ꓟ ꓓꓽ ꓪꓴꓸ ꓕꓲ ꓕꓳ ꓪꓴꓸ ꓔꓴˍ ꓟ ꓥ ꓡꓳ ꓐꓰ ꓣꓳ ꓢꓷꓸˍ ꓡꓳ꓿ ꓖꓳ ꓡꓱ ꓠꓬꓲ ꓕꓳ ꓪꓽ ꓔꓱꓹ ꓟ ꓪꓴ-ꓢ ꓬꓲ ꓚꓲ ꓛꓬ ꓬꓰˍ ꓟ ꓟꓲꓽ ꓥ ꓡꓳ꓿ ꓪꓴ-ꓢ ꓬꓲ ꓚꓲ ꓛꓬ ꓕꓳ ꓪꓽ ꓕꓱ ꓟ ꓪꓴ-ꓢ ꓬꓲ ꓚꓲ ꓛꓬ ꓬꓰˍ ꓟ ꓥ ꓢꓲ ꓧꓪꓽ ꓗꓴꓸ ꓓꓵ ꓕꓲ ꓒꓳꓹ ꓗꓪ ꓟ ꓟꓲꓽ ꓥ ꓡꓳ꓿ ꓮ ꓟꓶ ꓘꓶꓽ ꓢꓰꓼ ꓘꓶꓽ ꓠꓬꓲꓽ ꓘꓶꓽ ꓕꓲ ꓘꓶꓽ ꓗꓪ ꓟꓴꓽ ꓗꓪ ꓗꓴꓷꓼ ꓦ ꓔꓬ ꓖꓴ ꓪꓴ-ꓢ ꓗꓴꓷꓼ ꓗꓪ ꓛꓲ ꓬꓰ ꓠꓹ ꓟ ꓬꓲ ꓓꓽ ꓟ ꓚꓱꓹ ꓣꓳ ꓚꓲˍ ꓟ ꓔꓯ ꓢꓲ ꓒꓽ ꓬꓰ-ꓢꓴ ꓟꓸ ꓘꓶꓽ ꓥ ꓠꓬ ꓕꓳ ꓪꓽ ꓗꓪ ꓕꓲ ꓟꓲ ꓠꓯ ꓡ ꓞꓳ ꓪꓴꓽ ꓪꓴꓽ ꓣꓳ ꓣꓳ ꓮꓽ ꓙꓵ ꓝꓮꓲ ꓫꓬꓹ ꓦꓱ ꓠꓹ ꓟ ꓐꓯ ꓔ ꓟ ꓙꓵꓽ ꓗ ꓥ ꓡꓳ꓿ ꓟꓽ ꓫꓬꓹ ꓦꓱ ꓢꓴ ꓠꓬ ꓟꓴꓽ ꓗꓪ ꓗꓴꓷꓼ ꓗꓪ ꓟꓽ ꓛꓲ ꓐꓯˍ ꓟ ꓣꓳ ꓚꓲˍ ꓟ ꓐꓯ ꓘꓶꓽ ꓥ ꓡꓳ꓿ ꓠꓬꓲꓽ ꓘꓶꓽ ꓕꓲ ꓘꓶꓽ ꓠꓬ ꓫꓬꓹ ꓦꓱˍ ꓟ ꓚꓱꓹ ꓗꓪ ꓮ ꓡꓲ ꓐꓰ ꓫꓬꓹ ꓦꓱ ꓠꓹ ꓟ ꓢꓲꓽ ꓫꓬ ꓔꓳ ꓗꓪ ꓢꓲ ꓒꓽ ꓬꓰ-ꓢꓴ ꓕꓳ ꓪꓽ ꓖꓶ ꓔ ꓡꓳ꓿ ꓐꓹ ꓐ ꓫꓬꓹ ꓦꓱˍ ꓟ ꓗꓪ ꓠꓬ ꓐꓹ ꓐ ꓮ ꓐꓲ ꓢꓲꓽ ꓫꓬ ꓟ ꓦ ꓢ ꓣꓳ ꓕꓲ ꓗꓳꓸ ꓓꓵ ꓟꓲ ꓗꓪ ꓐꓰ ꓫꓬꓹ ꓦꓱ ꓠ ꓗꓹ ꓡꓳ꓿ ꓗꓳꓸ ꓓꓵ ꓔꓲꓹ ꓠ ꓗꓹ ꓡꓳ꓿ ꓥ ꓠꓬ ꓞꓲꓼ ꓫꓬ ꓠ ꓗꓹ ꓡꓳ ꓐꓰ ꓕꓴ ꓪ ꓓꓽ ꓟ ꓥ ꓡꓳ꓿ ꓖꓳ ꓡꓱ ꓠꓬꓲ ꓪꓴ-ꓢ ꓗꓴꓷꓼ ꓗꓪ ꓪꓴ-ꓢ ꓑ ꓫꓬꓼ ꓓꓵꓽ ꓙꓰ ꓪ ꓠꓹ ꓟ ꓕꓲ ꓪꓴꓽ ꓪꓴꓽ ꓣꓳ ꓣꓳ ꓫꓬꓹ ꓦꓵ ꓠꓹ ꓟ ꓫꓬꓹ ꓦꓵ ꓟ ꓗꓪ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓫꓬꓹ ꓦꓵ ꓠꓹ ꓟ ꓥ ꓡꓳ꓿ ꓙꓲꓽ ꓙꓱ ꓗ ꓫꓵ ꓕꓱ ꓟ ꓬꓰ-ꓢꓴ ꓬꓲ ꓚꓲ ꓛꓬ ꓬꓰ ꓔ ꓟ ꓥ ꓡꓳ꓿ ꓟꓸ ꓟꓲ ꓕꓱ ꓟ ꓬꓳ-ꓦ ꓔꓳ ꓶ 3 ꓕꓱ 3 ꓝꓲꓸ ꓐꓰ 21 ꓝꓲꓸ ꓗꓪ ꓟ ꓟꓸ ꓟꓲ ꓥ ꓡꓳ꓿ ꓟꓸ ꓟꓲ ꓕꓱ ꓟ ꓔꓯ ꓓ-ꓪꓴ ꓒ-ꓡꓲ-ꓢꓷ ꓡ ꓞꓳ ꓠꓲ-ꓗꓳ-ꓓꓲ-ꓟꓴ ꓐꓰ ꓟꓲ ꓔ ꓟ ꓡ ꓞꓳ ꓞꓳ ꓔꓲ ꓕꓲ ꓣꓳ ꓔꓯ ꓟꓲ ꓠꓯ ꓡ ꓞꓳ ꓮꓽ ꓟ ꓥ ꓟꓲ ꓪꓴ-ꓢ ꓗꓴꓷꓼ ꓗꓪ ꓛꓲ ꓬꓰ ꓠꓹ ꓟ ꓠꓬ ꓬꓲꓻ ꓙꓬ ꓐꓰ ꓦ ꓡꓰ ꓫꓬꓹ ꓦꓵ ꓠ ꓗꓹ ꓡꓳ ꓐꓰ ꓒꓳ ꓒꓳ ꓡꓯꓽ ꓡꓯ ꓢꓲ ꓒꓽ ꓬꓰ-ꓢꓴ ꓡꓰ ꓐꓯ ꓟꓴ ꓖꓶˍ ꓟ ꓟꓸ ꓟꓲ ꓥ ꓡꓳ꓿ ꓠꓲ-ꓗꓳ-ꓓꓲ-ꓟꓴ ꓠꓬ ꓟꓸ ꓟꓲ ꓕꓱ ꓟ ꓔꓯ ꓙꓽ ꓜꓲꓼ ꓫꓸ ꓟ ꓬꓲ ꓙꓽ ꓜꓲꓼ ꓟꓽ ꓐ ꓡ ꓠꓬꓲ ꓞꓳ ꓤ ꓠꓬ ꓞꓲ ꓪꓴꓻ ꓡꓰ ꓕꓯ ꓫꓬꓹ ꓦꓵ ꓐ ꓡ ꓡꓳ ꓐꓰ ꓠ ꓠꓬꓲˍ ꓡꓳ꓿ ꓬꓰ-ꓢꓴ ꓠꓬ ꓧꓪꓽ ꓡꓰ ꓦꓵ ꓔ ꓟ ꓠꓬ ꓧꓪꓽ ꓥ ꓡꓳ꓿ ꓦ ꓡꓰ ꓦꓵ ꓔ ꓟ ꓠꓬ ꓦ ꓥ ꓡꓳ꓿ ꓖꓳ ꓡꓱ ꓠꓬꓲ ꓪꓴ-ꓢ ꓗꓴꓷꓼ ꓓꓽ ꓟꓶ ꓠꓹ ꓟ ꓛꓲ ꓠꓹ ꓟ ꓠꓬ ꓟꓲ ꓠꓯ ꓡ ꓞꓳ ꓮꓽ ꓟ ꓥ ꓟꓲ ꓪꓴ-ꓢ ꓗꓴꓷꓼ ꓪꓴ-ꓢ ꓑ ꓫꓬꓼ ꓘꓳ ꓣꓴ ꓟꓶ ꓠꓹ ꓟ ꓫꓬꓹ ꓦꓵ ꓠ ꓗꓹ ꓡꓳ ꓐꓯˍ ꓡꓳ꓿ ꓬꓲꓼ ꓤ ꓠꓬꓲ ꓤ ꓐꓴꓳ꓾ ꓬꓰ-ꓢꓴ ꓐꓯ ꓘꓶ ꓕꓱ ꓟ ꓗꓪ ꓮꓽ ꓟ ꓥ ꓟꓲ ꓫꓬꓹ ꓦꓵ ꓠ ꓗꓹ ꓡꓳ ꓐꓯˍ ꓟ ꓥꓳ꓿ ꓬꓰ-ꓢꓴ ꓐꓯ ꓘꓶ ꓕꓱ ꓟ ꓗꓪ ꓞꓲ ꓪꓴꓽ ꓢꓴ ꓣꓳ ꓢꓴ ꓐꓰ ꓟꓽ ꓐꓱ ꓔ꓿ ꓟꓲ ꓠꓯ ꓡ ꓞꓳ ꓮꓽ ꓟ ꓥ ꓟꓲ ꓪꓴꓽ ꓪꓴꓽ ꓣꓳ ꓣꓳ ꓮꓽ ꓙꓵ ꓫꓬꓹ ꓦꓵ ꓢꓴ ꓢꓲ ꓪꓴ-ꓢ ꓗꓴꓷꓼ ꓛꓲ ꓬꓰˍ ꓥꓳ ꓐꓯˍ ꓟ ꓐꓯ ꓘꓶ ꓠꓽ ꓮꓽ ꓘꓶꓸ ꓣꓳ ꓚꓲˍ ꓟ ꓐꓯ ꓘꓶ ꓥ ꓟ ꓣꓳ ꓚꓲ ꓔ ꓡꓯ꓿ ꓖꓳ ꓡꓱ ꓠꓬꓲ ꓮ ꓡꓲ ꓐꓲ ꓣꓳ ꓫꓬꓹ ꓦꓵ ꓠꓹ ꓟ ꓟꓸ ꓟꓲ ꓔꓯ ꓣꓳ ꓝꓸ ꓢꓲ ꓠ ꓠꓹ ꓡꓯ꓿ ꓮ ꓟꓶ ꓠꓬ ꓡꓳꓹ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓗꓷ ꓙꓵ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓗꓷ ꓩꓴ ꓡ ꓥꓳ꓿ ꓠ ꓠꓹ ꓢꓯꓼ ꓗꓷ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓗꓷ ꓝꓲ꓿ ꓮꓽ ꓙꓵ ꓢꓴ ꓧꓪ ꓧꓪ ꓔꓬ꓿ ꓗꓪ ꓠꓲꓹ ꓠꓴ ꓗꓹ ꓟ ꓡꓲ ꓢꓴ ꓟꓽ ꓟꓶ ꓡꓰ ꓤ ꓠꓴ ꓠꓬꓲ ꓶꓻ ꓤ ꓗꓪ ꓙꓲ ꓬꓰ ꓠꓬꓲ ꓞꓳ ꓘꓹ ꓗꓪ ꓥꓪ ꓕꓲ ꓣꓳ ꓡꓰ ꓟꓽ ꓔꓯ ꓠꓴ ꓫꓱꓽ ꓤ ꓐꓯ ꓥꓪ ꓒ ꓕꓲ ꓗꓪ ꓠꓴ ꓡ ꓡꓯ꓿